ꓠꓬꓲ ꓟꓲ ꓟꓳꓻ ꓡꓳ ꓙꓵꓹ ꓕꓱ ꓟ ꓠꓯꓸꓼ ꓗꓪ ꓮ ꓡꓲ ꓕꓲ ꓦꓲ ꓗꓪ ꓔꓬ ꓢꓴ ꓥ ꓟꓲ꓾ ꓮ ꓡꓲ ꓕꓲ ꓖ ꓗꓪ ꓔꓬ ꓥ ꓟꓲ꓾ ꓟꓲꓽ ꓦꓲ ꓢꓯꓼ ꓚꓱꓹ ꓟꓸ ꓟꓲ ꓠ ꓠꓹ ꓔꓶꓸ ꓗꓪ ꓐꓰ ꓙꓻ ꓡꓯꓽ ꓘꓳ ꓜꓴ ꓥ ꓠꓬ ꓫꓸ ꓕꓱ ꓚꓱꓹ ꓟꓲꓽ ꓦꓲ ꓚꓱꓹ ꓕꓱ ꓟ ꓗꓪ ꓐꓰ ꓪꓴ-ꓢ ꓐꓯ ꓘꓶꓽˍ ꓐꓰ ꓙꓻ ꓡꓯꓽ ꓘꓳ ꓠꓹ ꓟ ꓬꓲ ꓙꓵꓹ ꓘꓳ ꓣꓴ ꓟꓶ ꓡꓰ ꓠꓬ ꓘꓶꓻ ꓠꓲꓹ ꓘꓪ ꓫꓵ ꓓꓴ ꓥ ꓪ꓿ ꓮ ꓡꓲ ꓗꓪ ꓔꓬ ꓥ ꓟꓲ꓾ ꓑ ꓕꓲ ꓗꓪ ꓜꓲ ꓡꓯꓽ ꓘꓳ ꓟꓽ ꓐ ꓡ ꓥ ꓟꓲ꓾ ꓶꓼ ꓤ ꓗꓪ ꓔꓬ ꓥ ꓟꓲ꓾ ꓟꓲꓽ ꓦꓲ ꓢꓯꓼ ꓚꓱꓹ ꓕꓱ ꓟ ꓠꓯꓸꓼ ꓗꓪ ꓒ ꓕꓲ ꓗꓪ ꓔꓬ ꓟ ꓡꓰ ꓐꓰ ꓣꓳ ꓓꓵꓽ ꓙꓽ ꓢꓲ ꓠꓬꓲ ꓪꓴ-ꓢ ꓬꓲ ꓐꓯ ꓘꓶꓽ ꓔꓯ ꓡꓯꓼ ꓫꓵ ꓢꓳ ꓔꓯ ꓙꓰ ꓠꓹ ꓟ ꓕꓱ ꓡꓱ ꓓꓵꓽ ꓙꓽˍ ꓡꓳ꓿ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓪꓴ-ꓢ ꓢꓲꓽ ꓫꓬ ꓟ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓬꓲ ꓜꓲ ꓫꓬꓹ ꓓꓵꓽ ꓙꓽ ꓠꓬꓲ ꓐꓯˍ ꓟ ꓗꓪ ꓐꓰ ꓙ ꓡꓯꓽ ꓘꓳ ꓓꓴ ꓥ ꓪ꓿ ꓬꓲ ꓜꓲ ꓫꓬꓹ ꓓꓵꓽ ꓙꓽ ꓠꓬꓲ ꓢꓰꓽ ꓬꓹ ꓫꓵꓽ ꓬꓰ ꓗꓪ ꓥ ꓟꓲ ꓚꓬꓹ ꓢꓲ ꓚꓬꓹ ꓢꓲ ꓓꓵꓽ ꓙꓽ ꓓꓵꓽ ꓙꓽ ꓢꓲ ꓬꓰ ꓐꓰ ꓐꓯˍ ꓟ ꓟꓸ ꓟꓲ ꓗꓪ ꓐꓰ ꓙ ꓡꓯꓽ ꓘꓳˍ ꓥꓳ꓿ ꓬꓲ ꓪꓴꓸ ꓟꓸ ꓟꓲ ꓵ ꓓꓴ ꓠꓬ ꓟꓴꓽ ꓖꓪ ꓕꓳ ꓶ 4 ꓕꓱ 4 ꓝꓲꓸ ꓗꓪ ꓵˍ ꓥꓳ꓿ ꓓ-ꓪꓵ ꓟꓴꓽ ꓖꓪ 4 ꓕꓱ 4 ꓝꓲꓸ꓾ ꓛꓱꓽ ꓛꓱꓽ ꓡꓲ ꓗꓪ ꓛꓲ ꓠꓲꓹ ꓟ ꓦꓶꓹˍ ꓟꓲ ꓝꓴꓲ ꓕꓽ ꓬꓰ꓿ ꓠꓴ ꓬꓲꓼ ꓔ ꓖꓴ ꓗꓪ ꓢꓲ ꓡꓲ ꓐꓰ ꓔꓬ ꓢꓲ ꓬꓲ ꓜꓲ ꓓꓵꓽ ꓙꓽ ꓠꓬꓲ꓿ ꓓ-ꓪꓵ ꓟꓴꓽ ꓖꓪ ꓗꓪ ꓓ-ꓪꓵ ꓡꓰ ꓟꓴꓽ ꓖꓪ ꓖꓪ ꓓꓳ ꓡ ꓟ ꓐꓯ ꓘꓶ ꓠꓬ ꓛꓱꓽ ꓛꓱꓽ ꓠꓬꓲ ꓠꓲꓹ ꓟ ꓦꓶꓹˍ ꓟꓲ ꓮ ꓡꓲ ꓟꓽ ꓬꓲ ꓟꓶ ꓑꓶꓸ ꓘꓳ ꓘꓳ ꓠꓲꓹ ꓟ ꓦꓶꓹ ꓥ ꓟꓲ ꓮꓽ ꓚꓵꓸ ꓐꓰ ꓓꓵꓽ ꓙꓽ ꓢꓲ ꓬꓲꓼ ꓔ ꓖꓴ ꓗꓪ ꓡꓻ ꓢꓲ ꓠꓲ ꓟꓽ ꓪꓳꓹ ꓤ ꓬꓲꓼ ꓔ ꓠꓬꓽ ꓢꓲ ꓠꓲ ꓬꓲ ꓜꓲ ꓐꓰ ꓫꓬꓹ ꓓꓵꓽ ꓙꓽ ꓠꓬꓲ ꓢꓰꓽ ꓐꓰ ꓣꓳ ꓔꓯ ꓕꓱ ꓡꓱ ꓐꓳ ꓖꓶ ꓡ ꓥ꓿ ꓕꓱ ꓟ ꓔꓯ ꓟꓳꓸ ꓡꓳꓸ ꓠꓬ ꓕꓯ ꓠꓬꓲꓽ ꓚ ꓟꓲꓽ ꓕꓳ ꓶ 33 ꓕꓱ ꓗꓪ 9 ꓝꓲꓸ ꓗꓪ ꓐꓰ ꓛꓳ ꓑꓳꓸ ꓕꓲ ꓕꓶꓻ ꓵ ꓠꓲ ꓠꓬꓲꓽ ꓚ ꓟꓲꓽ 33 ꓕꓱ 9 ꓝꓲꓸ꓿ ꓖꓳ ꓡꓱ ꓥ ꓟꓲ ꓟ-ꓠ-ꓢꓲ ꓠꓽ ꓬꓴ-ꓔ ꓡ ꓞꓳ ꓐꓰ ꓙꓱ-ꓣꓴ-ꓢ-ꓡꓱ ꓗꓪ ꓔꓬ ꓢꓴ ꓐꓴ ꓔꓯ ꓧꓳꓽ ꓪꓴꓸ ꓙꓰ ꓢꓲ ꓬꓲꓼ ꓧꓳꓽ ꓧꓪꓽ ꓡꓰ ꓬꓲ-ꓢꓷ-ꓡꓰ ꓐꓴ ꓟꓲꓽ ꓙꓬ ꓗꓪ ꓐꓰ ꓛꓴ ꓛꓰꓻ ꓡꓰ ꓝꓲˍ ꓟ ꓞꓳ ꓫꓵꓽ ꓐꓴ ꓬꓰˍ ꓟ ꓢꓲ ꓟꓽ ꓞꓲ ꓥꓶˍ ꓟ ꓬꓰ ꓓꓳ ꓡ ꓡꓳ꓿ ꓬꓲꓼ ꓧꓳꓽ ꓧꓪꓽ ꓡꓰ ꓟ-ꓠ-ꓢꓲ ꓐꓰ ꓬꓲ ꓑ ꓫꓬꓼ ꓐꓴ ꓔꓯ ꓘꓶꓸ ꓖꓶˍ ꓟꓲ ꓬꓲ ꓪꓽ ꓟꓽ ꓠ ꓠꓹ꓿ ꓖꓳ ꓡꓱ ꓠꓬꓲ ꓬꓲꓼ ꓧꓳꓽ ꓧꓪꓽ ꓡꓰ ꓬꓹ-ꓫꓵ ꓬꓲ ꓟꓯꓼ ꓜꓴ ꓢꓲꓽ ꓒ ꓓꓽ ꓟ ꓡꓰ ꓬꓴ-ꓔ ꓟꓵꓽ ꓔꓯ ꓓꓶꓽ ꓡ ꓝꓲ ꓢꓲ ꓧꓳꓺ ꓖꓳꓼ ꓡꓰ ꓟ-ꓠ-ꓢꓲ ꓠ ꓘꓴ ꓗꓪ ꓥꓳ ꓔ ꓢꓲ ꓬꓲ ꓔꓯ ꓙꓵꓽ ꓫꓵ ꓚ ꓡꓰ ꓞꓳꓹ ꓢꓲ ꓐ-ꓐꓲ-ꓡꓶ ꓡꓳ ꓒꓱ ꓗꓪ ꓡꓳꓽ ꓔꓯꓹ ꓙꓰˍ ꓡꓳ꓿ ꓬꓲ ꓮꓽ ꓘꓶꓹ ꓫꓸ ꓙꓵ ꓔꓬ ꓕꓯ ꓬꓲ ꓠꓬ ꓬꓲ ꓒꓵꓽ ꓒ ꓐꓴ ꓬꓰ-ꓧꓳ-ꓧꓪ ꓪꓴ-ꓢ ꓟꓲꓽ ꓙꓬ ꓗꓪ ꓙ ꓣꓳꓽ ꓢꓲ ꓘꓴꓻ ꓓꓰꓽˍ ꓡꓳ꓿ ꓖꓳ ꓕꓯ ꓪꓴ-ꓢ ꓠꓬ ꓬꓲ ꓶꓼ ꓓꓰꓽˍ ꓟ ꓔꓯ ꓠ ꓠꓹ ꓢꓲ ꓬꓲ ꓚꓲꓸ ꓛꓬ ꓗꓴꓷꓼ ꓗꓪ ꓟ ꓙꓱ-ꓣꓴ-ꓢ-ꓡꓱ ꓗꓪ ꓬꓲ ꓔꓯ ꓧꓳꓺ ꓬꓲꓼ ꓡ ꓡꓳ꓿ ꓖꓳ ꓡꓱ ꓠꓬꓲ ꓟ-ꓠ-ꓢꓲ ꓠꓽ ꓬꓰ-ꓧꓳ-ꓧꓪ ꓠꓬ ꓪꓴ-ꓢ ꓥꓳ ꓐꓰ ꓢꓷꓸ ꓡꓰˍ ꓡꓳ꓿ ꓟꓸ ꓟꓽ ꓠ ꓔꓶ ꓥꓪ ꓠꓽ ꓠꓲ ꓟ-ꓠ-ꓢꓲ ꓥ ꓪ꓿ ꓮ ꓡꓲꓳ ꓐꓯ ꓠꓬ ꓪ ꓔꓲ ꓧꓷꓹ ꓫꓵ ꓧꓷꓹ ꓬꓯꓼ ꓬꓲ ꓤ ꓬꓲ ꓔꓯ ꓪꓴ-ꓢ ꓡꓰ ꓜꓶꓻ ꓫꓵ ꓖꓶ ꓢꓲ 15 ꓘꓳꓼ ꓜꓶꓻ ꓫꓵ ꓖꓶˍ ꓟ ꓦꓬꓼ ꓠꓬꓲ ꓗꓪ ꓦꓵꓻ ꓓꓳ ꓡ ꓟ ꓟ-ꓠ-ꓢꓲ ꓕꓲ ꓣꓳ ꓙꓳˍ ꓐꓷ꓿ ꓟ-ꓠ-ꓢꓲ ꓕꓱ ꓟ ꓠꓬ ꓬꓲ ꓐꓹ ꓐ ꓡꓰ ꓐꓰ ꓪꓴ-ꓢ ꓔꓯ ꓟꓽ ꓙꓳ ꓒꓵꓽˍ ꓟ ꓡ ꓞꓳ ꓕꓲ ꓟ ꓒꓬꓱꓼ ꓡꓳ꓿ ꓪ ꓔꓲ ꓕꓲ ꓟ ꓒꓬꓱꓼ ꓡꓳ꓿ ꓮꓽ ꓠꓱ ꓗꓪ ꓟ ꓪꓴ-ꓢ ꓬꓲ ꓐꓹ ꓐ ꓡꓰ ꓒꓬꓹ ꓗꓷ ꓟ ꓬꓹ-ꓫꓲ-ꓕꓷ ꓢꓲ ꓟ ꓐꓬꓱꓽ꓾ ꓑꓸ-ꓡꓲ ꓢꓲ ꓐꓬꓱꓽ꓾ ꓠꓲꓽ ꓔꓲ ꓢꓲ ꓔꓲ ꓜꓳ ꓮꓽ ꓙꓵ ꓧꓷꓹ ꓫꓵ ꓘꓷꓹ ꓬꓯꓼ ꓡꓰ ꓒꓬꓹ ꓗꓷ ꓟ ꓔꓯ ꓬꓲ ꓠꓲ ꓝꓮꓲ ꓕꓲ ꓧꓪ ꓫꓬꓹ ꓔꓶ ꓫꓬꓹ ꓡꓲ ꓫꓬꓹ ꓡꓽ ꓔꓬ ꓥ ꓙꓳ꓿ ꓕꓱ ꓡꓱ ꓗꓹ ꓟ ꓑꓶꓸ ꓓꓴ ꓟꓷꓽ ꓠꓷꓹ ꓝꓸ ꓢꓴ ꓗꓪ ꓐꓰ ꓟ-ꓠ-ꓢꓲ ꓔꓯ ꓘꓶꓸ ꓖꓶˍ ꓥ꓿ ꓟ-ꓠ-ꓢꓲ ꓳ꓾ ꓠꓴ ꓕꓱ ꓡꓱ ꓕꓽ ꓬꓰ ꓐꓯ ꓖꓶˍ ꓟꓲ ꓟꓷꓽ ꓠꓷꓹ ꓝꓸ ꓢꓴ ꓐꓯ ꓥ ꓟꓲ ꓟ-ꓠ-ꓢꓲ ꓠꓬ ꓠꓲꓹ ꓟ ꓟꓽ ꓡꓶꓸ ꓟ ꓑꓶꓸ ꓓꓴ ꓐ-ꓐꓲ-ꓡꓶ ꓪ ꓔꓲ ꓟꓯꓼ ꓢꓲ ꓒꓽ ꓓꓽ ꓟ ꓝꓲ ꓩꓴ ꓡ ꓢꓲ ꓠꓲ ꓙꓵꓽ ꓫꓵ ꓚ ꓡꓰ ꓞꓳꓹ ꓢꓲ ꓠꓲ ꓠꓻ ꓘꓴ ꓗꓪ ꓠꓻ ꓗ ꓕꓴ ꓢꓲ ꓠꓲ ꓕꓱ ꓡꓱ ꓖꓳ ꓧꓳꓽ ꓙꓰˍ ꓥ꓿ ꓖꓳ ꓧꓳꓽ ꓖꓰ ꓢꓲ ꓐ-ꓐꓲ-ꓡꓶ ꓟꓵꓽ ꓗꓪ ꓛꓲ ꓣꓳ ꓬꓲ ꓮꓽ ꓘꓶꓹ ꓫꓸ ꓙꓵ ꓙꓰ ꓠꓲꓹ ꓫꓵ ꓙꓰ ꓟꓽ ꓪ ꓠꓻ ꓘꓴ ꓗꓪ ꓮꓸ ꓠꓬꓲꓽ ꓔꓯˍ ꓡꓰ ꓐꓰ ꓞꓳꓹ ꓔ ꓟ ꓑꓶꓸ ꓓꓴ ꓕꓱ ꓡꓱ ꓞꓳꓹ ꓪ ꓡꓰ ꓪ꓿ ꓖꓳ ꓡꓱ ꓥ ꓟꓲ ꓬꓲ ꓠꓲꓹ ꓟ ꓠꓯꓸꓼ ꓗꓪ ꓧꓶꓸ ꓕꓯ ꓬꓲ ꓐꓹ ꓐ ꓪꓴ-ꓢ ꓔꓯ ꓮ ꓡꓲ ꓙꓳ ꓒꓵꓽ ꓢꓲ ꓠꓲ ꓪꓴ-ꓢ ꓡꓰ ꓬꓲ ꓐꓹ ꓐ ꓔꓯ ꓮ ꓡꓲ ꓬꓰ ꓙ ꓗꓷ ꓟ ꓬꓹ-ꓫꓵ ꓟꓯꓼ ꓔꓯ ꓕꓲ ꓫꓬꓹ ꓦꓰꓼ ꓟꓷꓼ ꓣꓳ ꓛꓲ ꓢꓰꓼ ꓗꓷ ꓟ ꓬꓲ ꓫꓵꓹ ꓙꓵꓽ ꓚ ꓟꓬꓽ ꓟꓲ ꓬꓲ ꓤ ꓟꓲ ꓢꓷꓸˍ ꓥꓳ꓿ ꓬꓲ ꓐꓹ ꓐ ꓔꓯ 15 ꓘꓳꓼ ꓜꓶꓻ ꓫꓵˍ ꓟ ꓟꓲ ꓬꓲ ꓤ ꓟꓲ ꓢꓷꓸˍ ꓥꓳ꓿ ꓮꓽ ꓐꓽ ꓦ ꓡꓱ ꓔꓬ ꓟ ꓪꓴ-ꓢ ꓟ ꓔꓲ ꓥ ꓐꓷ ꓥ꓿ ꓠꓲꓸ ꓐꓯꓼ ꓠꓬ ꓦ ꓡꓱˍ ꓟꓲ ꓮꓽ ꓔꓳˍ ꓐꓷ꓿ ꓮꓽ ꓐꓽ ꓠꓲ ꓙꓵꓻ ꓔꓬ ꓟ ꓬꓲꓻ ꓧꓪꓽ ꓧꓪꓽ ꓪꓴ-ꓢꓺꓳ꓾ ꓥꓪ ꓠꓬꓲꓸ ꓟꓲ ꓥꓳꓽ ꓡꓰ ꓪ꓿ ꓮ ꓟꓶ ꓚꓳ ꓥꓪ ꓖꓶ ꓠꓲ ꓮꓽ ꓐꓽ ꓡꓰ ꓬꓰ ꓠꓬ ꓖꓳ ꓡꓱ ꓬꓰ ꓥꓳ꓿ ꓮꓽ ꓐꓽ ꓦ ꓡꓱˍ ꓟ ꓪꓴ-ꓢ ꓔꓯ ꓬꓲꓻ ꓧꓪꓽ ꓧꓪꓽ ꓔꓯ ꓓꓰꓽ ꓙꓳ ꓒꓵꓽˍ ꓥꓳ ꓐꓯ ꓢꓲ ꓠꓲ ꓛꓲ ꓝꓲꓸ ꓖꓶ ꓙ ꓣꓳꓽ ꓡ ꓢꓲ ꓠꓲꓹ ꓟ ꓡꓶꓸ ꓡꓺꓳ ꓙꓳ꓿ ꓖꓳ ꓕꓯ ꓐ-ꓐꓲ-ꓡꓶ ꓪ ꓔꓲ ꓡꓰ ꓙꓱ-ꓣꓴ-ꓢ-ꓡꓱ ꓗꓪ ꓡꓽ ꓬꓲ ꓝꓲ ꓢꓲ ꓠꓲ ꓬꓲ-ꓢꓷ-ꓡꓰ ꓪ ꓔꓲ ꓬꓲ ꓝꓲ ꓢꓰꓽ ꓥ ꓐꓰ ꓢꓷ ꓪ ꓓꓻ ꓥ꓿ ꓕꓱ ꓟ ꓮꓸ ꓫꓵ ꓪꓴꓸ ꓠꓬꓲ ꓥ ꓡ꓿ ꓙꓵꓽ ꓫꓵꓻ ꓚ ꓡꓰ ꓞꓳ ꓪ ꓡꓰ ꓕꓯ ꓬꓲ ꓜꓲ ꓐꓰ ꓫꓬꓹ ꓓꓵꓽ ꓙꓽ ꓠꓬꓲ ꓢꓳ ꓚꓳ ꓑꓸ ꓢꓳ ꓡꓯꓼ ꓒꓯꓹ ꓗꓪ ꓛꓲ ꓕꓯ ꓬꓲ ꓜꓲ ꓐꓰ ꓫꓬꓹ ꓓꓵꓽ ꓙꓽ ꓠꓬꓲ ꓢꓲ ꓠꓲꓹ ꓟ ꓡꓶꓸ ꓓꓳ ꓡ ꓕꓯ ꓙꓲˍ ꓟ ꓘꓳ ꓣꓴ ꓟꓶ ꓓ ꓢꓰꓽ ꓡꓳ꓿ ꓟ ꓠꓽ ꓢꓲ ꓜꓲ ꓗꓪ ꓥ ꓟꓲ ꓖꓳ ꓡꓱ ꓗꓷ ꓡꓰ ꓐꓷ ꓐꓰ ꓢꓷ ꓪ ꓓ ꓥ꓿ ꓠꓬꓲꓸ ꓟꓲ ꓣꓳꓽ ꓡꓰ ꓕꓲ ꓣꓳ ꓥ ꓟꓲ ꓪꓴ-ꓢ ꓤ ꓠꓱ ꓐꓴ ꓮꓸ ꓫꓵ ꓬꓰ ꓗꓷ ꓥ ꓟꓲ ꓬꓲ ꓜꓲ ꓐꓰ ꓓꓵꓽ ꓙ ꓡ ꓠꓬꓲ ꓢꓲ ꓚꓬꓹ ꓠꓬꓲ ꓢꓲ ꓬ-ꓗꓴ 1 ꓕꓱ 19 ꓝꓲꓸ ꓗꓪ ꓐꓯ ꓕꓯ ꓥꓪ ꓬꓲꓼ ꓥꓪ ꓠꓬꓲ ꓐꓴ ꓠ ꓠꓹ ꓟ ꓗꓪ ꓠꓲꓹ ꓞ ꓢꓲ ꓫꓸ ꓕꓱˍ ꓟ ꓗꓪ ꓠꓲꓹ ꓡꓯꓼ ꓢꓴ ꓬꓰ ꓐꓰ ꓟꓸ ꓔ ꓡꓳ꓿ ꓠꓲꓹ ꓡꓯꓼ ꓢꓴ ꓐꓯˍ ꓟ ꓠꓬ ꓚꓬꓹ ꓢꓲ ꓚꓬꓹ ꓢꓲ ꓬꓰ ꓐꓯˍ ꓟ ꓬꓲ ꓟꓸ ꓟꓲ ꓥ ꓪ꓿ ꓚꓬꓹ ꓢꓲ ꓬꓰ ꓠꓬ ꓞꓳ ꓡꓰ ꓓꓴ ꓟꓽ ꓙꓳ꓿ ꓚꓬꓴ ꓟꓶ ꓓꓴ ꓙꓵꓻ ꓡ ꓚꓱꓹ ꓜꓳꓽ ꓡ ꓚꓱꓹ ꓥ꓿ ꓚꓬꓹ ꓢꓲ ꓟꓽ ꓬꓰ ꓠꓬ ꓞꓳ ꓡꓰ ꓐꓬ ꓡꓰ ꓚꓱꓹ ꓥ ꓐꓰ ꓙꓽ ꓜꓲꓼ ꓠ ꓗꓹ ꓡꓳ꓿ ꓝꓲ ꓓꓴ ꓕꓳ ꓶ 16 ꓕꓱ 29、 30 ꓝꓲꓸ ꓗꓪ ꓡꓳꓸ ꓠꓬ ꓕꓯ ꓒꓲ-ꓡꓲ-ꓒꓲ ꓐꓱ ꓓꓴꓽ ꓗꓪ ꓒꓳ-ꓡꓳˍ ꓐꓰ ꓫꓵꓻ-ꓡ ꓔꓯ ꓐꓱ ꓔ ꓕꓯ ꓦꓬꓼ ꓔꓱꓹ ꓫꓵ ꓗꓪ ꓪꓴ-ꓢ ꓔꓯ ꓫꓱꓸ ꓖꓶ ꓟꓴꓽ ꓖꓪꓽ ꓖꓪ ꓕꓱ ꓡꓱ ꓬꓰˍ ꓟ ꓑꓶꓸ ꓓꓴ ꓟꓵꓽ ꓓꓵ ꓡ ꓐꓱ ꓓꓴꓽ ꓗꓹ ꓘꓶꓽ ꓒꓴ ꓡ ꓞꓳꓹ ꓔ ꓟ ꓧꓳ ꓛꓲ ꓠꓲ ꓮꓽ ꓙꓵ ꓡꓱꓸ ꓖꓴ꓿ ꓖꓳ ꓕꓯ ꓐꓱ ꓓꓴꓽ ꓙꓵꓽ ꓢꓴ ꓒꓽ ꓠꓬ ꓬꓲ ꓚꓲ ꓛꓬ ꓬꓲ ꓮꓸ ꓕꓽ ꓛꓱꓹ ꓗꓸ ꓢꓰꓼˍ ꓐꓰ ꓬꓰˍ ꓡꓳ꓿ ꓖꓳ ꓡꓱ ꓥ ꓟꓲ ꓒꓳ-ꓡꓳ ꓡꓰ ꓐꓯ ꓖꓶˍ ꓟ ꓠꓬ ꓥꓪ ꓠꓴꓽ ꓮ ꓗꓪ ꓟꓽ ꓖꓬ ꓕꓲ ꓗꓪ ꓔꓬ ꓥ ꓐꓯ ꓕꓯ ꓠꓬ ꓟꓯꓼ ꓢꓲ ꓒꓽ ꓕꓱ ꓟ ꓬꓲ ꓜꓲꓸ ꓐꓰ ꓓꓵꓽ ꓙ ꓠꓬꓲˍ ꓡꓳ꓿ ꓚꓬꓹ ꓠꓬꓲˍ ꓡꓳ꓿ ꓕꓲ ꓠꓬ ꓫꓸ ꓟꓳ ꓫꓸ ꓚꓬ ꓞꓳꓹ ꓮꓽ ꓖꓶ ꓠꓲ ꓪꓴ-ꓢ ꓔꓯ ꓫꓱꓸ ꓖꓶ꓿ ꓕꓲ ꓠꓬ ꓫꓸ ꓙꓵꓽˍ ꓖꓶ ꓠꓲ ꓧꓳ ꓛꓲ ꓠꓲ ꓠꓲ ꓞꓳꓹ ꓪ ꓡꓰ ꓖꓶ ꓪꓴ-ꓢ ꓔꓯ ꓓꓰꓸ ꓪꓽ ꓘꓴ꓿ ꓪꓴꓸ ꓕꓽ ꓪꓴ-ꓢ ꓠꓲ ꓬꓲ ꓪꓽ ꓔꓯ ꓟꓵꓽ ꓓꓵ ꓡ ꓝꓲ ꓛꓰꓹ ꓓꓰ ꓖ ꓞꓳꓹ ꓔ ꓟ ꓮꓽ ꓙꓵ ꓡꓲ ꓗꓸ ꓥ ꓟꓲ ꓟꓽ ꓛꓰꓹ ꓛꓰꓹ ꓕꓱ ꓡꓱ ꓔꓬ ꓟ ꓕꓲ ꓠꓬ ꓠꓲꓹ ꓪꓴꓽ ꓓꓴ ꓙꓳˍ ꓟ ꓕꓲ ꓠꓬ ꓦ ꓡꓱ ꓐꓳˍ ꓟ ꓕꓲ ꓠꓬ ꓕꓶˍ ꓟ ꓙꓵꓻ ꓚꓱꓹ ꓬꓰ-ꓢꓴ ꓔꓯ ꓦ ꓡꓱˍ ꓟ ꓙꓵꓻ ꓚꓱꓹ ꓕꓱ ꓟ ꓡꓲꓳ ꓫꓵꓽ ꓠꓯ ꓠꓲ ꓟꓽ ꓙꓳ ꓐꓰ ꓐꓱ ꓓꓴꓽ ꓙꓵꓽ ꓢꓲ ꓥ ꓟꓲ ꓬꓲ ꓜꓲꓸ ꓐꓰ ꓓꓵꓽ ꓙ ꓠꓬꓲ ꓮ ꓠꓬꓲꓸ ꓟꓲ ꓠꓽ ꓠꓲ ꓒꓳ-ꓡꓳˍ ꓐꓰ ꓫꓵꓻ-ꓡ ꓦ ꓡꓱ ꓔꓬ ꓟ ꓪꓴ-ꓢ ꓕꓱ ꓟ ꓔꓯ ꓟꓽ ꓥ ꓠꓬ ꓠꓱꓸ ꓐꓯꓼ ꓠꓬ ꓦ ꓡꓱ ꓖꓴ ꓟꓽ ꓙꓳ ꓪ꓿ ꓮ ꓡꓲ ꓥ ꓖꓶ ꓥ ꓝꓲ ꓣꓳ ꓕꓲ ꓦꓲ ꓟ ꓑ ꓫꓬꓼ ꓮꓽ ꓙꓵ ꓠꓬꓲꓸ ꓟꓲ ꓟꓶꓼ ꓘꓶꓽ ꓗꓪ ꓬꓰ-ꓢꓴ ꓙꓲ-ꓢꓴ ꓟꓲ ꓗꓪ ꓐꓰ ꓗꓳ ꓓꓱꓽ ꓔꓲꓹ ꓪ ꓡꓰ ꓠꓹ ꓟ ꓕꓲ ꓢ ꓘꓪ ꓡꓱꓸꓼ ꓗꓪ ꓗꓳ ꓓꓱꓽ ꓔꓲꓹ ꓗꓷꓳ꓿ ꓐꓱ ꓓꓴꓽ ꓙꓵꓽ ꓢꓴ ꓕꓱ ꓕꓲ ꓣꓳ ꓟ ꓠꓬ ꓬꓲ ꓜꓲꓸ ꓐꓰ ꓫꓬꓹ ꓓꓵꓽ ꓙ ꓠꓬꓲ ꓢꓲ ꓠꓲ ꓬꓲ ꓪꓽ ꓒꓳ-ꓡꓳˍ ꓐꓰ ꓫꓵꓻ-ꓡ ꓥꓳ ꓡꓳꓸ ꓔꓬ ꓟ ꓬꓲ ꓪꓽ ꓟꓲꓽ ꓙꓬ ꓟ ꓪꓴ-ꓢ ꓕꓱ ꓟ ꓔꓲ ꓪꓽ ꓠꓬꓹ ꓥ ꓐꓷ꓿ ꓕꓱ ꓟ ꓓꓯꓽ ꓢ ꓧꓪꓸ ꓓꓳ ꓫꓵꓽ ꓠꓲ ꓮꓸ ꓫꓵ ꓡꓰ ꓟꓽ ꓙꓳˍ ꓐꓷ꓿ ꓠꓲꓽ ꓤ ꓢꓲ ꓤ ꓥ ꓟꓲ ꓮꓽ ꓔꓳˍ ꓡꓰ ꓥ ꓐꓷ ꓐꓯˍ ꓟ ꓫꓬꓹ ꓓꓵꓽ ꓙ ꓟꓶ ꓡꓰ ꓟ ꓑꓶꓸ ꓓꓴ ꓬꓲ ꓕꓲ ꓦꓲ ꓢꓴˍ ꓟꓲ ꓪꓴ-ꓢ ꓤ ꓠꓱ ꓒꓬꓱꓼ ꓡꓺꓳ꓿ ꓕꓱ ꓟ ꓡꓰ ꓟꓽ ꓞꓲ ꓡꓴꓽ ꓘꓹ ꓔꓳ ꓶ 16 ꓕꓱ 3 ꓝꓲꓸ 7 ꓝꓲꓸ ꓗꓪ ꓡꓳꓸ ꓠꓬꓹ ꓕꓯ ꓡꓳꓸ ꓟꓴ ꓓꓻˍ ꓡꓳ꓿ ꓞꓳ ꓐꓳ ꓦꓲ ꓗꓪ ꓐꓰ ꓖꓼ ꓓꓳ ꓩꓴ ꓡ ꓠ ꓔ ꓟ ꓞꓳ ꓐꓳ ꓟꓲꓽ ꓣꓱꓽ ꓢꓴ ꓔꓯ ꓥ ꓟꓲ ꓬꓲ ꓖꓳ ꓡꓱ ꓥꓳ꓿ ꓬꓲ ꓝꓲ ꓓꓵꓽ ꓙ ꓠꓬ ꓬꓲ ꓥ ꓟꓬꓽ ꓘꓶꓸ ꓚꓬꓹ ꓠꓬꓲ ꓢꓲ ꓠꓲ ꓞꓳ ꓐꓳ ꓒ ꓠꓲ ꓐꓯ ꓠꓬ ꓥꓪ ꓦꓲ ꓗꓪ ꓐ ꓛꓲ ꓢꓪꓸ ꓢꓴ ꓠꓴ ꓬꓰ ꓟꓽ ꓓ꓾ ꓬꓲ ꓧꓶꓽ ꓢꓪꓸ ꓢꓴ ꓒꓴ ꓮ ꓠꓬ ꓪꓵˍ ꓟ ꓐꓰ ꓮ ꓠꓬ ꓓꓳ ꓙˍ ꓟ ꓶꓻ ꓡꓯꓼ ꓔꓯ ꓟꓳꓸ ꓒꓴ ꓔꓯ ꓟꓳꓸ ꓗꓪꓽ ꓫꓵꓽ ꓢꓴ ꓠꓴ ꓬꓰ ꓟꓽ ꓓ ꓐꓰ ꓐꓯ ꓩꓴ ꓡ ꓕꓯ ꓕꓱ ꓟ ꓥꓪ ꓡꓰ ꓬꓰ ꓓꓴ ꓐꓯ ꓕꓯ ꓬꓲ ꓥ ꓟꓲ ꓬꓲ ꓝꓲ ꓓꓵꓽ ꓙ ꓠꓬ ꓓꓵꓽ ꓙ ꓖꓪꓽ ꓠꓬꓲ ꓟꓲ ꓠꓬꓲ ꓕꓯ ꓠꓬ ꓥꓪ ꓠꓲ ꓦ ꓟꓲ ꓖꓶ ꓘꓪ ꓟꓽ ꓘꓴ ꓓꓲꓽ ꓜꓽ ꓓꓴˍ ꓐꓰ ꓖꓶ ꓫꓸ ꓔꓳ ꓫꓸ ꓒꓯꓼ ꓔꓲ ꓥꓳ꓿ ꓖꓳ ꓡꓱ ꓠꓬꓲ ꓥꓪ ꓓꓳ ꓙꓰ ꓕꓯ ꓥꓪ ꓔꓯ ꓘꓳ ꓣꓴ ꓡ ꓠꓹ ꓟ ꓠꓬ ꓫꓸ ꓢꓪꓸ ꓟꓶ ꓡꓰ ꓪ ꓐꓯ ꓢꓲ ꓠꓲ ꓬꓲ ꓢꓲ ꓒꓽ ꓔꓯ ꓶꓻ ꓡꓯꓼ ꓐꓵˍ ꓢꓴ ꓔꓯ ꓠꓬ ꓬꓲ ꓖꓳ ꓡꓱ ꓮ ꓠꓬ ꓐꓯ ꓖꓳ ꓡꓱ ꓟꓽ ꓝꓱꓹ ꓝꓲ꓾ ꓕꓲ ꓐꓶꓽ ꓝꓱꓹ ꓝꓲ꓾ ꓢ ꓩꓴꓸ ꓕꓲ ꓩꓴꓸ ꓝꓱꓹ ꓝꓲ꓾ ꓬꓲ ꓖꓳ ꓡꓱ ꓬꓰ ꓢꓲ ꓶꓻ ꓡꓯꓼ ꓟ ꓕꓱ ꓡꓱ ꓕꓱ ꓡꓱ ꓠꓽ ꓩ ꓖꓼ ꓖꓶ ꓩ꓿ ꓪꓴꓸ ꓔ ꓞꓳ ꓐꓳ ꓦꓬꓼ ꓙꓳ ꓓꓳ ꓡ ꓕꓽ ꓖꓪ ꓢ ꓢ ꓬꓲ ꓪꓽ ꓠꓲ ꓘꓳ ꓣꓴ ꓡ ꓥꓳ ꓐꓯˍ ꓟ ꓚꓴꓽ ꓬꓲ ꓓꓽ ꓟ ꓕꓱ ꓡꓱ ꓬꓲ ꓜꓲ ꓓꓵꓽ ꓙꓽ ꓢꓲ ꓕꓱ ꓡꓱ ꓫꓬꓹ ꓐꓷ꓿ ꓪꓴꓸ ꓔ ꓞꓳ ꓐꓳ ꓒ ꓟ ꓬꓲ ꓔꓯ ꓟꓲꓽ ꓣꓱꓽ ꓙ ꓢꓴ ꓟ ꓚꓴꓽ ꓬꓲ ꓕꓲ ꓠꓬ ꓙꓳˍ ꓟ ꓔꓯ ꓢꓷꓸ ꓡꓰ ꓕꓯ ꓟꓬꓱ ꓓꓳꓽ ꓡꓰ ꓖꓶˍ ꓢꓲꓽ ꓥ ꓙꓳ꓿ ꓠꓬꓲꓸ ꓟꓲꓽ ꓟꓲ ꓠꓯ ꓞꓳ ꓤ ꓐꓴ ꓗꓳ ꓡꓳ ꓗꓪ ꓣꓳꓽ ꓥ ꓟꓲ ꓠꓬꓲ ꓟꓳꓻ ꓓꓴ ꓗꓪ ꓔꓬ ꓟ ꓤ ꓠꓱ ꓐꓴ ꓥ ꓠꓬꓲ ꓬꓲ ꓜꓲ ꓫꓬꓹ ꓓꓵꓽ ꓙ ꓠꓬꓲ ꓝꓲ ꓮ ꓟꓶ ꓥꓳ꓿ ꓬꓲ ꓜꓲ ꓫꓬꓹ ꓓꓵꓽ ꓙ ꓠꓬꓲ ꓮ ꓡꓲꓳ ꓐꓯ ꓠꓬ ꓦꓬꓼ ꓠꓬꓲ ꓕꓱ ꓟ ꓠꓯꓸꓼ ꓗꓪ ꓣꓳꓽ ꓡꓳꓹ ꓠꓬꓹ ꓕꓯ ꓦꓲ ꓘꓴꓽ ꓗꓪ ꓔꓬ ꓟ ꓬꓲ ꓙꓵꓹ꓾ ꓦꓲ ꓗꓪ ꓡꓰ ꓔꓬ ꓠꓹ ꓟ ꓬꓲ ꓙꓵꓹˍ ꓟꓲ ꓕꓲ ꓝꓲꓸ ꓕꓲ ꓝꓲꓸ ꓣꓳ ꓔꓯ ꓕꓱ ꓡꓱ ꓚꓳ ꓛꓲ ꓡ꓿ ꓮ ꓟꓶ ꓕꓱ ꓕꓲ ꓝꓲꓸ ꓗꓪ ꓦꓲ ꓗꓪ ꓔꓬ꓾ ꓦꓲ ꓗꓪ ꓔꓬ ꓕꓯ ꓮꓸ ꓫꓵ ꓬꓰ ꓔꓬ ꓥ꓿ ꓕꓳ ꓡ ꓢ ꓟ ꓔꓯ ꓔꓱꓹ ꓠꓬꓲ꓾ ꓩꓯꓸ-ꓢꓲ-ꓐꓴ ꓔꓯ ꓔꓱꓹ ꓠꓬꓲ ꓢꓲ ꓠꓲ ꓖꓳ ꓟ ꓠꓯꓸꓼ ꓕꓲ ꓦꓬꓼ ꓠꓬꓲ ꓟ ꓮꓽ ꓔꓳ ꓜꓽ ꓬꓲ ꓝꓲ꓾ ꓬꓲ ꓙꓵꓹ ꓟ ꓮꓽ ꓔꓳ ꓖꓴ ꓡꓰ ꓝꓲˍ ꓥꓳ ꓐꓯ ꓠꓬ ꓬꓲ ꓜꓲ ꓫꓬꓹ ꓓꓵꓽ ꓙ ꓠꓬꓲ ꓚꓱꓹ ꓟꓽ ꓙꓳ ꓡꓰꓳ꓿ ꓟꓲ ꓠꓯ ꓕꓱ ꓟ ꓗꓪ ꓠꓻ ꓫꓵꓽ ꓠꓻ ꓙꓵꓽ ꓕꓱ ꓟꓬ ꓠꓻ ꓡ ꓢꓲ ꓓꓵꓽ ꓙ ꓟꓶ ꓓꓴ ꓮꓽ ꓟ ꓡꓰ ꓫꓬꓹ ꓓꓻ ꓡꓰ ꓟꓽ ꓐ ꓡ ꓟ ꓠꓻ ꓫꓵꓽ ꓕꓱ ꓡꓱ ꓓꓳ ꓡ ꓢꓲ ꓮꓽ ꓟ ꓗꓽ ꓡꓰ ꓗꓽ ꓟꓽ ꓘꓴˍ ꓟ ꓠꓻ ꓓꓴ ꓕꓱ ꓠꓬ ꓛꓲ ꓙꓳ ꓡ ꓕꓽ ꓖꓶ ꓚꓬ ꓡꓰ ꓟꓽ ꓚ꓿ ꓢꓯꓸ ꓐꓬꓱꓽ ꓤ ꓔꓱꓹ ꓠꓬꓲ ꓗꓹ ꓠꓬꓲ ꓬꓲ ꓙꓵꓹ ꓮꓽ ꓔꓳ ꓗꓳꓸ ꓡꓰ ꓝꓲ ꓠꓬꓲ ꓫꓸ ꓕꓱ ꓓꓳ ꓤ ꓗꓪ ꓔꓱꓹ ꓠꓬꓲ ꓢꓲ ꓠꓲ ꓦꓬꓼ ꓠꓬꓲ ꓮꓽ ꓔꓳ ꓗꓳꓸ ꓢꓲ ꓠꓲ ꓬꓲꓼ ꓔ ꓗꓹ ꓔꓴ ꓗꓹ ꓕꓱ ꓡꓱ ꓔꓲ ꓬꓰˍ ꓥꓳ ꓐꓯ ꓠꓽ ꓠꓲ ꓮꓳ ꓟ ꓠꓽ ꓠꓲ ꓞꓳ ꓔꓯ ꓗ ꓡꓯꓹ ꓓꓴ ꓟ ꓥꓳ꓿ ꓫꓬꓹ ꓓꓵꓽ ꓙ ꓠꓬꓲ ꓡꓽ ꓟꓽ ꓗꓴꓸ꓾ ꓠꓬꓲꓸ ꓟꓲ ꓠꓻ ꓫꓵꓽ ꓕꓱ ꓟ ꓠꓴ ꓔꓯ ꓠꓻ ꓡ ꓕꓽ ꓡꓰ ꓠꓴ ꓮ ꓡꓲ ꓬꓰ ꓐꓯ꓾ ꓠꓴ ꓫꓵꓻ ꓡ ꓕꓽ ꓡꓰ ꓠꓴ ꓮ ꓡꓲ ꓗꓪ ꓙꓰ ꓐꓯ ꓐꓯ ꓠꓴ ꓟ ꓠꓯ ꓫꓬꓹ ꓓꓵꓽ ꓙ ꓠꓬꓲ ꓝꓲ ꓞꓳ ꓐꓳ ꓦꓲ ꓗꓪ ꓐꓰ ꓖꓼ ꓓꓳ ꓩꓴ ꓡ ꓠꓹ ꓟ ꓬꓲ ꓝꓲ ꓛꓬ ꓕꓯ ꓙꓽ ꓖꓶ ꓗꓴꓸ ꓟ ꓡꓰ ꓐꓰ ꓠꓬꓲꓸ ꓟꓲ ꓣꓳ ꓜꓶ ꓣꓳ ꓦꓬꓼ ꓠꓬꓲ ꓗꓪ ꓠꓬ ꓙꓽ ꓖꓶ ꓝꓲ ꓥ ꓪ꓿ ꓮꓸ ꓫꓵ ꓙꓽ ꓖꓶ ꓠ ꓔ ꓡ ꓮꓽ ꓟꓲ ꓫꓵꓻ ꓟꓲ ꓤ ꓠꓬꓲ ꓗꓪ ꓙ ꓖꓴ ꓟ ꓗꓪ ꓟꓴ ꓓꓳ ꓟ ꓫꓵꓸ ꓤꓲ ꓠꓲ ꓙꓳ ꓟꓸ ꓡꓯꓼ ꓟꓲ ꓔꓯ ꓢꓲ ꓔꓳꓸ ꓜꓲ ꓘꓴ ꓔꓯ ꓢꓴ ꓙꓵꓽ ꓗ ꓖꓰ ꓳꓸ ꓟ ꓠꓽ ꓮꓸ ꓫꓵ ꓪꓴꓸ ꓠꓬ ꓠꓴ ꓠꓽ ꓙꓵꓽ ꓟꓽ ꓛꓵ ꓢꓳ ꓠꓲ ꓙꓵꓽ ꓡ ꓕꓽ ꓣꓳ ꓖꓶ ꓗꓪ ꓔ ꓫꓵꓻ ꓖꓰ ꓟ ꓓꓰꓽ ꓥꓳ꓿ ꓪꓴꓸ ꓡꓰ ꓔ ꓪ꓿ ꓪꓴꓸ ꓡꓰ ꓔ ꓕꓽ ꓠꓽ ꓫꓵꓻ ꓟ ꓠꓽ ꓑ ꓕꓲ ꓗꓪ ꓠꓶꓽ ꓞꓹ ꓫꓵꓽ ꓥ ꓪ ꓣꓳ ꓦꓬꓼ ꓠꓬꓲ ꓗꓪ ꓠꓻ ꓫꓵꓽ ꓟ ꓠꓲ ꓠꓻ ꓠꓬꓹ ꓢꓲ ꓟꓴ ꓓꓳ ꓟ ꓔꓯ ꓣꓳ ꓔꓯ ꓙꓵꓽ ꓩꓴ ꓡ ꓗꓷ ꓢ ꓙꓳ ꓙꓵꓽ ꓕꓴ ꓩꓴ ꓡ ꓐꓯ ꓖꓶ ꓬꓲ ꓡꓲ ꓫꓵꓽ ꓣꓳ ꓡꓲ ꓫꓵꓽ ꓗꓹ ꓓꓰ ꓗ ꓫꓵꓻ ꓟ ꓠꓬ ꓟꓽ ꓫꓸ꓾ ꓫꓵꓻ ꓟ ꓠꓬ ꓒ ꓕꓲ ꓗꓪ ꓠꓶꓽ ꓞꓹ꓿ ꓬꓲ ꓪꓽ ꓠꓲ ꓠꓻ ꓫꓵꓽ ꓕꓱ ꓟ ꓑꓶꓸ ꓓꓴ꓾ ꓞꓲ ꓗꓴꓸ ꓠꓻ ꓫꓵꓽ ꓕꓱ ꓟ ꓑꓶꓸ ꓓꓴ ꓡꓱꓽ ꓖꓴ ꓟ ꓠꓬ ꓠꓬ ꓢꓶꓽ ꓕꓲ ꓠꓬꓲ ꓟꓳꓻ ꓡꓰ ꓟꓳꓻ ꓡꓰ ꓟꓽ ꓛꓲ ꓗꓪ ꓛꓲ ꓝꓮꓲ ꓓꓳꓽ ꓪ꓿ ꓕꓱ ꓡꓱ ꓔ ꓕꓽ ꓖꓶ ꓠꓲ ꓣꓳ ꓫꓬꓹ ꓓꓵꓽ ꓙ ꓠꓬꓲ ꓟꓽ ꓗꓴꓸ ꓡ ꓥꓳ ꓐꓯ ꓠꓬ ꓮꓽ ꓔꓳ ꓓꓰ ꓥ꓿ ꓥ ꓔꓯ ꓖꓶ ꓕꓲ ꓠꓬꓲ ꓗꓪ ꓗꓷ ꓠ ꓗꓹ ꓬꓰ ꓕꓽ꓾ ꓥꓪ ꓖꓶ ꓕꓲ ꓠꓬꓲ ꓗꓪ ꓙꓰ ꓠ ꓗꓹ ꓬꓰ ꓕꓽ꓾ ꓠꓻ ꓓꓴ ꓟ ꓥꓪ ꓔꓯ ꓠꓷꓼ ꓡ ꓕꓽ꓾ ꓥꓪ ꓠꓬ ꓮ ꓡꓲ ꓗ ꓡ ꓠ ꓔ ꓫꓵꓻ ꓡ ꓕꓽ ꓮ ꓡꓲ ꓘꓴꓸ ꓛꓲ ꓡ ꓠ ꓔ ꓐꓯ ꓟ ꓫꓬꓹ ꓓꓵꓽ ꓙ ꓠꓬꓲ ꓡꓽ ꓠꓬꓲ ꓝꓲꓸ ꓟ ꓠꓬ ꓠꓬꓲꓸ ꓟꓲ ꓣꓳ ꓜꓶꓻ ꓦꓬꓼ ꓠꓬꓲ ꓗꓪ ꓥꓳ꓿ ꓮ ꓡꓲ ꓐꓯ ꓠꓬ ꓟꓲꓽ ꓦꓲ ꓠꓲ ꓟꓯꓻ ꓚꓪ ꓟ ꓑꓶꓸ ꓓꓴ ꓕꓲ ꓪꓴꓽ ꓘꓴꓸ ꓘꓴꓸ ꓖꓰ ꓚꓪ ꓟ ꓐꓯ ꓠꓬ ꓔ ꓑꓳꓸ ꓙꓵꓻ ꓕꓲ ꓗ ꓖꓳ ꓑꓳꓸ ꓙꓵꓻ ꓕꓲ ꓗ ꓔ ꓐꓯ ꓢꓯꓸ ꓮꓸ ꓫꓵ ꓟꓳꓻ ꓟꓽ ꓟꓳꓻ ꓟꓽ ꓠꓻ ꓢꓴ ꓠꓲ ꓟꓯꓼ ꓬꓲ ꓞꓲ ꓣꓳ ꓔꓯ ꓚꓵꓸ ꓗꓪ ꓣꓳ ꓞꓲ ꓡꓲ ꓠꓬꓲ ꓕꓽ ꓢꓲ ꓢꓷꓸ ꓡ ꓣꓳ ꓐꓱ ꓬꓲ ꓠꓽ ꓮꓽ ꓟ ꓙ ꓟꓳ ꓘꓴꓽ ꓜꓽ ꓟꓲ ꓙ ꓟꓳ ꓟꓽ ꓠ ꓥ ꓙꓳˍ ꓥꓳ ꓐꓯ ꓘꓴꓸ ꓘꓴꓸ ꓐꓯ ꓕꓲ ꓶꓻ ꓟꓽ ꓟꓯꓼ ꓚꓪ ꓕꓲ ꓔꓳꓸ ꓬꓲ ꓠꓽ ꓬꓲ ꓫꓸ ꓪꓳ ꓫꓵꓽ ꓥ ꓪ꓿ ꓬꓲ ꓫꓸ ꓟ ꓑꓶꓸ ꓓꓴ ꓣꓳ ꓮꓽ ꓚꓲꓸ ꓐꓰ ꓓꓵꓽ ꓙꓽ ꓠꓽ ꓔ꓿ ꓮꓸ ꓫꓵ ꓓꓵꓽ ꓙꓽ ꓠꓽ ꓔ꓾ ꓥꓪ ꓪꓴ-ꓢ ꓐꓰ ꓥꓪ ꓠꓬꓲꓽ ꓗꓳ ꓚꓸ ꓗꓪ ꓙꓻ ꓡꓯꓽ ꓘꓳ ꓝꓸ ꓞꓹ ꓟ ꓠꓯꓸꓼ ꓗꓪ ꓮꓸ ꓫꓵ ꓘꓶꓻ ꓡꓶꓽ ꓓꓴ ꓙꓳˍ ꓥ꓿ ꓪꓴ-ꓢ ꓡꓰ ꓥꓪ ꓔꓯ ꓟꓽ ꓜꓳꓽ ꓐꓯ ꓡ ꓠ ꓔꓯ ꓜꓳꓽˍ ꓐꓯ ꓡ ꓠ ꓔꓯ ꓐꓯˍ ꓟ ꓟ ꓠ ꓢꓲ ꓫꓬꓹ ꓓꓵꓽ ꓙꓽ ꓠꓬꓲˍ ꓟ ꓡꓰ ꓐꓰ ꓬꓲ ꓖꓳ ꓡꓱ ꓣꓳ ꓥ ꓟꓲ ꓫꓬꓹ ꓓꓵꓽ ꓙꓽ ꓠꓬꓲ ꓗꓴꓸ ꓠ ꓔ ꓙꓽ ꓖꓶ ꓝꓲ ꓧꓪꓸ ꓛꓲꓽ ꓝꓲ ꓠꓲꓹ ꓡꓶꓸ ꓝꓲ ꓮꓽ ꓟꓶ ꓣꓳ ꓦꓬꓼ ꓠꓬꓲ ꓗꓪ ꓥ ꓪ ꓐꓰ ꓕꓱ ꓡꓱ ꓬꓲ ꓓꓽ ꓟ ꓕꓲ ꓘꓶꓽ ꓠꓬ ꓕꓲ ꓗꓪ ꓥꓳ꓿ ꓖꓳ ꓡꓱ ꓥ ꓟꓲ ꓫꓬꓹ ꓓꓵꓽ ꓙꓽ ꓠꓬꓲ ꓟꓽ ꓗꓴꓸ ꓟ ꓡ ꓞꓳ ꓔꓯꓹ ꓔꓯꓹ ꓔ ꓢꓴ ꓕꓲ ꓜꓴꓻ ꓟ ꓔꓯ ꓡꓳꓸ ꓠꓬ ꓕꓯ ꓬꓲ ꓖꓳ ꓡꓱ ꓥꓳ꓿ ꓗꓷ ꓬꓲꓼ ꓔꓯ ꓠꓽ ꓪꓴ-ꓢ ꓠꓲ ꓮꓽ ꓘꓶꓻ ꓟꓸ ꓦꓴ ꓫꓵꓽ ꓥꓳ꓿ ꓠꓴ ꓠꓬ ꓒꓬꓱꓽ ꓡꓰ ꓠꓯ ꓓꓶꓽ ꓘꓰꓽ ꓐꓯ ꓕꓲ ꓠꓬꓲ ꓠꓲꓹ ꓢꓲꓼ ꓙꓳ ꓪꓰ ꓫꓵꓽ ꓠꓽ ꓠꓲ ꓬꓲ ꓖ ꓡꓰ ꓟꓽ ꓥ꓿ ꓠꓴ ꓦꓲ ꓘꓴꓽ ꓜꓲ ꓑꓶꓸ ꓗꓹ ꓘꓶꓽ ꓓꓴꓽ ꓟ ꓗꓪ ꓠꓲꓽ ꓟ ꓠꓯ ꓔꓬꓳ ꓠꓯ ꓠꓯ ꓐꓯ ꓠꓲ ꓪꓴꓸ ꓗꓪ ꓠꓴ ꓔꓯ ꓣꓴ ꓐꓯ ꓢꓲ ꓠꓲ ꓬꓲ ꓢꓲꓽ ꓛꓲ ꓧꓶꓸ ꓧꓶꓸ ꓐꓯ ꓠꓲ ꓗꓽ ꓠꓬ ꓥ꓿ ꓠꓴ ꓙꓲ ꓙꓲ ꓤ ꓟꓳ ꓐꓰ ꓪꓴ-ꓢ ꓡꓰ ꓟꓸ ꓦꓳ ꓡꓯ꓿ ꓬꓲ ꓚꓰꓹ ꓪꓴꓸ ꓕꓳ 4 ꓕꓱ 6 ꓝꓲ 7 ꓝꓲ ꓠꓯꓸꓼ ꓗꓪ ꓖꓳ ꓡꓱ ꓥ ꓟꓲ ꓗꓷ ꓬꓲꓼ ꓠꓽ ꓚꓬ ꓡꓰ ꓟꓽ ꓚ ꓪ ꓜꓲ ꓠꓽ ꓪ ꓜꓲ ꓠꓲꓹ ꓠꓲꓹ ꓦꓶ ꓗꓹ ꓠꓬ ꓗꓸ ꓠꓯꓸ ꓐꓯ ꓠꓲꓽ ꓓꓵꓽ ꓡ ꓢꓲ ꓬꓲ ꓠꓬꓲ ꓤ ꓔꓯ ꓢꓰꓼ ꓠꓹ ꓟ ꓟꓲꓽ ꓓꓽ ꓟ ꓬꓰ ꓗꓷꓳ꓿ ꓮꓽ ꓠꓱ ꓗꓪ ꓟ ꓫꓬꓹ ꓓꓵꓽ ꓙꓽ ꓡ ꓠꓬꓲ ꓟꓽ ꓗꓴꓸ ꓟ ꓬꓲ-ꓢꓳ꓾ ꓬꓲ-ꓢꓳ ꓕꓱ ꓟ ꓫꓬꓹ ꓓꓵꓽ ꓙꓽ ꓠꓬꓲ ꓟꓽ ꓗꓴꓸ꓿ ꓬꓲ ꓚꓰꓹ ꓪꓴꓸ 25 ꓕꓱ 30 ꓝꓲꓸ ꓐꓰ 34 ꓝꓲꓸ ꓗꓪ ꓡꓳꓸ ꓠꓬꓹ ꓕꓯ ꓡꓲ ꓛꓲ ꓟꓵꓽ ꓗꓪ ꓡꓰ ꓟꓽ ꓫꓵ ꓫꓵ ꓬꓲꓼ ꓡ ꓢꓲ ꓠꓲ ꓬ-ꓗꓴ ꓦꓲ ꓗꓪ ꓛꓲ ꓡ ꓓꓴ ꓟ ꓖꓯ ꓜꓽ ꓪꓴꓽ ꓙꓲꓽ ꓪꓽ ꓟ ꓔꓬ ꓪꓴꓸ ꓗꓪ ꓪꓴꓽ ꓛꓲ ꓬ-ꓗꓴ ꓦꓲ ꓗꓪ ꓛꓲ ꓡ ꓬꓲ ꓦꓲ ꓟ ꓖꓳ ꓗꓪ ꓔꓲ ꓙꓳ ꓖꓴ ꓠꓯ ꓬꓲ ꓦꓲ ꓢꓲ ꓟ ꓖꓶ ꓠꓬꓹ ꓖꓴ ꓠꓯ ꓬꓲ ꓒꓯꓹ ꓟ ꓖꓶ ꓠꓬꓹ ꓢ ꓡꓯ꓿ ꓬ-ꓗꓴ ꓡꓰ ꓟꓽ ꓖꓶ ꓡ ꓡꓰ ꓠꓽ ꓬꓲ ꓢꓲ ꓟ ꓥ ꓦꓲ ꓢꓲ ꓟ ꓥ ꓦꓲ ꓟꓶ ꓠꓲ ꓟꓽ ꓧꓳ ꓥ ꓜꓽ ꓥ ꓔꓯ ꓜꓽ ꓔꓯ ꓚꓬꓴ ꓡꓯ ꓐꓯ ꓕꓲ ꓖꓽ ꓠꓯ ꓪꓴꓸ ꓕꓲ ꓑ ꓔꓯ ꓟꓽ ꓫꓵ ꓡ ꓡꓯ꓿ ꓖꓳ ꓡꓱ ꓥ ꓟꓲ ꓬꓲ-ꓢꓳ ꓠꓬ ꓫꓬꓹ ꓓꓵꓽ ꓙ ꓠꓬꓲ ꓟꓽ ꓗꓴꓸ ꓕꓲ ꓑ ꓥꓳ ꓜꓽ ꓪꓴꓽ ꓙꓲꓽ ꓪꓽ ꓫꓵ ꓙꓲ ꓖꓴ ꓟꓽ ꓙꓳ ꓔꓯ ꓡꓯ꓿ ꓬ-ꓗꓴ ꓐꓯ ꓓꓴ ꓟ ꓕꓱ ꓡꓱ ꓐꓯ ꓗꓽ ꓖꓰ ꓪ꓿ ꓗꓸ ꓠꓯꓸ ꓥꓳ ꓢꓲ ꓟꓬ ꓐꓲ ꓓꓳꓸ ꓥ ꓟꓲ ꓙꓲˍ ꓟ ꓶꓼ ꓘꓶꓽ ꓟꓽ ꓟꓶ꓾ ꓙꓲˍ ꓟ ꓶꓼ ꓖꓴꓽ ꓙꓱꓽ ꓖꓶˍ ꓟ ꓟꓽ ꓟꓶ꓿ ꓮꓸ ꓫꓵ ꓪꓴꓸ ꓠꓬꓲ ꓟꓲꓽ ꓕꓯꓽ ꓢ ꓕꓱ ꓡꓱ ꓗꓷ ꓡ ꓥꓳ꓾ ꓖꓳ ꓡꓱ ꓗꓷ ꓡ ꓥꓳ ꓐꓯˍ ꓟ ꓬꓲ ꓪꓴꓸ ꓠꓶꓸ ꓗꓪ ꓟꓽ ꓓꓵꓽ ꓙꓽ ꓠꓬꓲ ꓡꓯꓼ ꓟꓲꓹ ꓡꓽ ꓠꓬꓲ ꓟꓲꓽ ꓕꓯꓼ ꓙꓰ ꓠꓬꓲ ꓐꓰ ꓟꓽ ꓓꓵꓽ ꓙꓽ ꓕꓳꓺˍ ꓟ ꓑꓶꓸ ꓓꓴ ꓬꓰ-ꓢꓴ ꓜꓶꓻ ꓦꓬꓼ ꓠꓬꓲ ꓗꓪ ꓮꓽ ꓘꓶꓹ ꓪꓴꓽ ꓧꓶ ꓓꓴ ꓟꓲꓽ ꓓꓽ ꓟ ꓓꓰꓽ ꓔꓳꓹ ꓜꓳꓽ ꓡꓰ ꓓꓴ ꓟ ꓥ ꓪ ꓐꓰ ꓢꓯꓼ ꓖꓶ ꓠꓲꓹ ꓫꓵˍ ꓡꓳ꓿ ꓕꓱ ꓟ ꓡꓰ ꓟꓽ ꓞꓲ ꓝꓲ ꓓꓴ ꓕꓳ ꓶ 24 ꓕꓱ 24 ꓝꓲꓸ ꓗꓪ ꓡꓳꓸ ꓠꓬ ꓕꓯ ꓒꓳ-ꓡꓳ ꓔꓯ ꓢꓲ-ꓢ-ꓡꓰ ꓗꓪ ꓠꓬꓲꓽ ꓘꓳꓼ ꓐꓱ ꓔ ꓕꓯ ꓒꓲ-ꓡꓲ-ꓫꓵ ꓐꓯˍ ꓟ ꓢꓲꓽ ꓒ ꓓꓽ ꓟ ꓬꓲ ꓔꓴ ꓙꓵꓽ ꓢꓴ ꓒꓽ ꓟ ꓠꓽ ꓠꓲ ꓕꓱ ꓡꓱ ꓓꓵꓽ ꓙꓽ ꓙꓳ꓿ ꓒꓳ-ꓡꓳ ꓔꓯ ꓡꓯꓼ ꓫꓵ ꓙ ꓡꓯꓽ ꓘꓳ ꓗꓽ ꓢꓲ ꓠꓲ ꓥ ꓠꓲ ꓠꓴ ꓔꓯ ꓒꓴ ꓟ ꓕꓱ ꓡꓱ ꓖꓶˍ ꓠꓲ ꓠꓴ ꓥ ꓔꓯ ꓮꓸ ꓔꓯ ꓤ ꓫꓵꓽ ꓪꓴꓽ ꓟ ꓫꓬꓹ ꓙ ꓢꓲ ꓠꓲ ꓞꓹ ꓓꓳ ꓝꓲ ꓡꓯ ꓐꓯ ꓡ ꓓꓴ ꓟ ꓔꓯ ꓥꓳ ꓡꓳꓸ ꓢꓲ ꓠꓲ ꓒꓳ-ꓡꓳ ꓡꓰ ꓒꓴ ꓖꓶ ꓡ ꓥꓳ ꓐꓰ ꓦ ꓡꓱ ꓐꓳ ꓢꓲ ꓠꓲ ꓒꓳ-ꓡꓳ ꓔꓯ ꓠꓽ ꓡꓯꓼ ꓫꓵ ꓐꓱ ꓓꓴꓽ ꓙꓳ ꓘꓳ ꓡ ꓫꓸ ꓕꓱ ꓡꓯꓽ ꓘꓳ꓾ ꓐꓱ ꓓꓴꓽ ꓙꓳ ꓘꓳ ꓡ ꓫꓸ ꓕꓱ ꓡꓯꓽ ꓘꓳ꓿ ꓒꓳ-ꓡꓳ ꓠꓽ ꓒꓴ ꓠꓽ ꓟꓽ ꓖꓶ ꓟꓽ ꓖꓶ ꓥ ꓟꓲ ꓬꓲ ꓠꓬ ꓬꓰ-ꓢꓴ ꓙꓲ-ꓢꓴ ꓟꓸ ꓟꓲ ꓪꓴ-ꓢ ꓐꓯ ꓟꓴ ꓡꓰ ꓘꓶꓽ ꓡ ꓟ ꓢꓯꓼ ꓟꓬ ꓡꓰ ꓝꓸ ꓟꓶˍ ꓟ ꓕꓳ ꓕꓳ ꓕꓲ ꓕꓲ ꓒꓲ-ꓡꓲ-ꓫꓵ ꓔꓯ ꓚ ꓟꓸ ꓖꓶˍ ꓥ꓿ ꓖꓳ ꓡꓱ ꓥ ꓟꓲ ꓮ ꓡꓲ ꓐꓯˍ ꓐꓯ ꓔꓯ ꓬꓲ ꓠꓲꓹ ꓟ ꓠꓬ ꓮꓽ ꓘꓶꓹ ꓫꓸ ꓔ꓿ ꓖꓳ ꓡꓱ ꓥ ꓟꓲ ꓕꓲ ꓕꓲ ꓧꓪꓸ ꓠꓴ ꓙꓰ ꓢꓲ ꓮ ꓟꓶ ꓢ ꓖꓶ ꓥꓪ ꓡꓯꓼ ꓕꓱˍ ꓕꓯ ꓠꓴ ꓔꓯ ꓘꓴꓻ ꓡ ꓥꓳ꓿ ꓐꓰ ꓕꓱ ꓡꓱ ꓐꓯ ꓖꓶ꓿ ꓪꓴꓸ ꓕꓲ ꓑꓹ ꓗꓪ ꓫꓬꓹ ꓓꓵꓽ ꓙꓽ ꓢꓲ ꓬꓰ-ꓢꓴ ꓔꓯ ꓦ ꓡꓱ ꓚꓬꓼ ꓐꓯ ꓠꓲꓹ ꓟ ꓡꓶꓸ ꓚꓬꓼ ꓐꓯ ꓢꓯꓼ ꓟꓬ ꓝꓸ ꓟꓶ ꓡꓳ ꓫꓵꓽ ꓥ ꓡꓳ꓿ ꓖꓳ ꓡꓱ ꓥ ꓟꓲ ꓒꯤ-ꓡꓲ-ꓫꓲ ꓥ ꓟꓲ ꓬꓲ ꓜꓶ ꓟꓽ ꓓꓵꓽ ꓙꓽ ꓠꓬꓲ ꓦ ꓦ ꓜꓽ ꓗꓴꓸ ꓬꓲ ꓝꓲ ꓠꓬꓲꓸ ꓟꓲ ꓞꓳ ꓤ ꓜꓶꓻ ꓠꓯꓸꓼ ꓗꓪ ꓥ ꓟꓲ ꓕꓱ ꓡꓱ ꓥꓳ꓿ ꓬꓲ ꓜꓶꓻ ꓫꓬꓹ ꓓꓵꓽ ꓙꓽ ꓠꓬꓲ ꓐꓯˍ ꓟ ꓠꓬ ꓙꓲˍ ꓟ ꓬꓰ ꓠꓯꓹ ꓟ ꓫꓬꓹ ꓓꓵꓽ ꓙꓽ ꓠꓬꓲ ꓠ ꓗꓹ ꓟ ꓐꓰ ꓝꓴꓲ ꓬꓰˍ ꓟ ꓗꓪ ꓐꓰ ꓠꓲꓹ ꓟ ꓡꓶꓸ ꓠ ꓗꓹ ꓟ ꓐꓰ ꓢꓲꓽ ꓫꓬ ꓔꓳ ꓗꓪ ꓣꓳ ꓟꓽ ꓛꓳ ꓔꓬ ꓟ ꓐꓯ ꓘꓶꓽ ꓕꓱ ꓡꓱ ꓫꓵꓽ ꓧꓪ ꓟꓳ ꓡ ꓔꓯ ꓢꓲꓽ ꓫꓬ ꓔꓳ ꓗꓪ ꓙꓳˍ ꓟ ꓡꓰ ꓐꓰ ꓛꓳ ꓠꓹ ꓟ ꓐꓰ ꓛꓳꓽ ꓒꓯꓹ ꓔꓯ ꓠꓲꓹ ꓢꓲꓽ ꓠꓲꓹ ꓞꓰꓽˍ ꓟ ꓬꓲ ꓫꓵꓽ ꓬꓲ ꓙꓵꓽ ꓪꓴ-ꓢ ꓕꓳ ꓶ ꓗꓪ ꓟꓽ ꓜꓯꓻ ꓜꓳꓽˍ ꓟ ꓟꓽ ꓧꓳꓽˍ ꓟ ꓮ ꓟꓬ ꓫꓵꓽ ꓥꓪ ꓛꓳ ꓔꓬ ꓢꓰꓽ ꓥ ꓐꓯˍ ꓟ ꓔꓯ ꓓꓵꓽ ꓙꓽ ꓖꓪꓽ ꓠꓬꓲ ꓟꓲꓹ ꓠꓬꓲ ꓡꓽ ꓠꓬꓲ ꓢꓲ ꓠꓲ ꓕꓲ ꓕꓲ ꓘꓶꓽ ꓟ ꓗꓪ ꓪꓴ-ꓢ ꓐꓯ ꓘꓶꓽ ꓕꓱ ꓡꓱ ꓐꓯ ꓪꓴꓸ ꓡꓰ ꓥꓪ ꓕꓱ ꓡꓱ ꓟꓽ ꓛꓳ ꓔꓬ꓿ ꓖꓳ ꓡꓱ ꓥ ꓟ ꓑꓶꓸ ꓓꓴ ꓕꓱ ꓟ ꓠꓬꓲꓸ ꓟꓲ ꓗꓪ ꓚꓳꓸ ꓠꓲ ꓥꓪ ꓠꓲ ꓫꓬꓹ ꓓꓵꓽ ꓙꓽ ꓠꓲꓹ ꓟ ꓡꓶꓸˍ ꓥꓳ꓿ ꓮ ꓡꓲ ꓥ ꓟꓲ ꓪꓴ-ꓢ ꓠꓲꓹ ꓒꓴˍ ꓟ ꓚꓱꓽ ꓗꓪ ꓔꓲ ꓫꓱꓽˍ ꓥꓳ ꓐꓯˍ ꓟ ꓕꓱ ꓡꓱ ꓠꓲꓹ ꓟ ꓡꓶꓸ ꓝꓲ ꓧꓪꓸ ꓛꓲꓽ ꓝꓲ ꓕꓱ ꓟ ꓠꓬ ꓮꓽ ꓘꓶꓻ ꓣꓳ ꓚꓲ ꓥ꓿ ꓮꓸ ꓫꓵ ꓪꓴꓸ ꓠꓬꓲ ꓥ ꓡ꓿ ꓟ-ꓕꓲ 12 ꓕꓱ 36 ꓝꓲ ꓗꓪ ꓡꓳꓸ ꓠꓬꓹ ꓕꓯ ꓞꓳ ꓤ ꓡꓰ ꓫꓸ ꓕꓱˍ ꓟ ꓕꓱ ꓘꓶꓽ ꓕꓲ ꓘꓶꓽ ꓡꓰ ꓕꓲ ꓘꓶꓽ ꓠꓬ ꓐꓯ ꓟꓴ ꓘꓶꓽˍ ꓟ ꓦꓬꓼ ꓠꓬꓲ ꓗꓪ ꓮꓽ ꓙꓵ ꓢꓪꓸ ꓠ ꓗꓷ ꓡꓰˍ ꓥꓳ꓿ ꓪꓴꓸ ꓡꓰ ꓐꓯ ꓕꓽ ꓣꓳ ꓓꓵꓽ ꓙ ꓠꓬꓲ ꓕꓲ ꓠꓬꓲ ꓟ ꓠꓯꓸꓼ ꓗꓪ ꓠꓴ ꓮ ꓠꓬ ꓘꓶꓽ ꓛꓲ ꓪꓴ-ꓢ ꓠꓲ ꓕꓱ ꓟ ꓠꓯ ꓕꓲ ꓠꓯꓼ ꓕꓳ ꓶ ꓟ ꓐꓯ ꓟꓴ ꓘꓶꓽ ꓕꓳ ꓶ ꓟ ꓕꓲ ꓑꓶ ꓟꓴꓽ ꓗꓪ ꓡꓯꓼ ꓫꓴ ꓖꓶ ꓠ ꓔ ꓟ ꓕꓲ ꓑꓶ ꓠꓬꓲꓽ ꓑꓶ ꓟ ꓗꓪ ꓐꓳ ꓡ ꓕꓽ ꓠꓴ ꓫꓸ ꓕꓱ ꓘꓶꓽ ꓕꓲ ꓘꓶꓽ ꓟ ꓠꓬ ꓟꓴꓽ ꓗꓪ ꓡꓯꓼ ꓫꓴ ꓙꓳ ꓠ ꓔ ꓐꓷ ꓳꓸ ꓟ ꓟꓴꓽ ꓗꓪ ꓡꓯꓼ ꓫꓴ ꓕꓳ ꓶ ꓟ ꓗꓪ ꓐꓳ꓿ ꓕꓲ ꓘꓶꓽ ꓟ ꓠꓴ ꓕꓲ ꓘꓶꓽ ꓟ ꓕꓱ ꓟ ꓑꓶꓸ ꓓꓴ ꓕꓲ ꓘꓶꓽ ꓟ ꓠꓽ ꓠꓲ ꓐꓯ ꓟꓴ ꓘꓶꓽ ꓠ ꓔ ꓐꓷ ꓳꓸ ꓐꓯ ꓟꓴ ꓘꓶꓽ ꓕꓳ ꓶ ꓟ ꓗꓪ ꓐꓳ ꓕꓽ ꓕꓲ ꓠꓬꓲ ꓟ ꓠꓯꓸꓼ ꓗꓪ ꓠꓴ ꓔꓯ ꓡꓰ ꓐꓯ ꓟꓴ ꓘꓶꓽ ꓕꓳ ꓶ ꓟ ꓗꓪ ꓐꓳ ꓟ ꓟꓬꓽ ꓡ꓿ ꓪꓴ-ꓢ ꓠꓲ ꓟꓴꓽ ꓗꓪ ꓡꓯꓼ ꓫꓴ ꓖꓶ ꓠ ꓔ ꓟ ꓐꓯ ꓘꓶꓽ ꓗꓪ ꓟꓬꓽ ꓡ꓿ ꓕꓱ ꓡꓱ ꓫꓵꓽ ꓫꓬꓹ ꓓꓵꓽ ꓙ ꓠꓬꓲ ꓐꓯ ꓕꓽ ꓕꓱ ꓡꓱ ꓫꓵꓽ ꓫꓬꓹ ꓓꓵꓽ ꓮ ꓥ ꓔꓯ ꓠꓽ ꓐꓯ ꓟꓴ ꓘꓶꓽ ꓕꓳ ꓶ ꓟ ꓗꓪ ꓮꓸ ꓔꓯ ꓟꓬꓽ ꓬꓰ ꓛꓲ ꓶˍ ꓥ ꓐꓯ ꓥꓳ ꓐꓯ ꓠꓲꓹ ꓞ ꓡ꓿ ꓠꓬꓲꓸ ꓟꓲ ꓕꓲ ꓠꓬꓲ ꓟ ꓠꓽ ꓠꓲ ꓐꓯ ꓟꓴ ꓘꓶꓽ ꓕꓳ ꓶ ꓟ ꓢ ꓘꓶꓽ ꓛꓲ ꓐꓳ ꓪꓯ ꓛꓲ ꓶˍ ꓥ꓿ ꓖꓳ ꓡꓱ ꓥ ꓟꓲ ꓟꓴꓽ ꓗꓪ ꓡꓯꓼ ꓫꓴ ꓟꓶ ꓓꓴ ꓟ ꓠꓽ ꓠꓲ 10 ꓘꓶꓽ ꓛꓲ ꓔꓲ ꓔ ꓢꓲ ꓥ ꓐꓯˍ ꓡ꓿ ꓖꓳ ꓡꓱ ꓠꓬꓲ ꓫꓬꓹ ꓓꓵꓽ ꓙ ꓠꓬꓲ ꓓꓵꓽ ꓙ ꓟꓲ ꓠꓬꓲ ꓖꓪꓽ ꓠꓬꓲ ꓢꓲ ꓠꓬꓲ ꓪꓴ-ꓢ ꓔꓯ ꓕꓲ ꓡꓰ ꓠꓹ ꓟ ꓪꓴ-ꓢ ꓬꓲ ꓠꓯꓸꓼ ꓗꓪ ꓠꓷꓼ ꓡꓰ ꓠꓹ ꓟ ꓕꓱ ꓟ ꓠꓬ ꓘꓶꓸ ꓣꓳ ꓚꓲˍ ꓟ ꓐꓯ ꓘꓶꓽ ꓥ ꓡꓳ꓿ ꓟꓽ ꓥ ꓕꓯ ꓠꓽ ꓠꓲ ꓮ ꓟꓶ ꓣꓳ ꓜꓶꓻ ꓣꓳ ꓦꓬꓼ ꓠꓬꓲ ꓗꓪ ꓒ ꓕꓲ ꓗꓪ ꓒ ꓕꓲ ꓗꓪ ꓣꓳ ꓒ ꓕꓲ ꓗꓪ ꓙꓲ ꓣꓳ ꓓꓴ ꓟꓬ ꓑꓬ ꓓꓴ ꓮꓽ ꓟꓬꓹ ꓫꓵꓽ ꓟ ꓠꓬ ꓒ ꓕꓲ ꓗꓪ ꓕꓱ ꓡꓱ ꓚꓳ ꓡ ꓔꓬ ꓕꓱ ꓡꓱ ꓜꓲꓼ ꓡ ꓔꓬ ꓕꓽ ꓠꓽ ꓠꓲ ꓦ ꓦ ꓦ ꓦ ꓔꓲ ꓔꓬ ꓥꓳ ꓐꓯ ꓠꓬ ꓞꓼ ꓐꓰ ꓠꓴ ꓔꓯ ꓕꓲ ꓫꓵꓽ ꓗꓷ ꓡ ꓠꓬ ꓪꓴꓸ ꓡꓰ ꓑꓽ ꓢꓲ ꓠꓽ ꓮꓸ ꓫꓵ ꓡꓰ ꓒꓳꓹ ꓠꓬꓲ ꓟꓽ ꓟꓶ ꓪ꓿ ꓢꓯꓼ ꓦ ꓓꓴ ꓟ ꓖꓴ ꓕꓽ ꓒꓳꓹ ꓟꓽ ꓠꓽ ꓥꓳ ꓢꓯ꓿ ꓬꓲ ꓪꓽ ꓠꓲ ꓡꓳꓸ ꓠꓬꓹ ꓕꓽ ꓐꓵ ꓟꓵ ꓗꓪ ꓓꓵꓽ ꓬꓰ ꓢꓴ ꓙꓳ ꓟ ꓔꓯ ꓠꓴ ꓡꓳꓸ ꓠꓬꓲ ꓗꓹ ꓪ꓿ ꓬꓲ ꓪꓽ ꓠꓲ ꓗꓷ ꓩꓴ ꓡ ꓓꓴ ꓟ ꓔꓯ ꓮ ꓡꓲ ꓡꓰ ꓐꓯ ꓠꓬꓲ ꓟꓽ ꓟꓶ ꓢꓯꓼ ꓡꓲ ꓦ ꓟꓽ ꓐꓲ ꓮꓽ ꓙꓵ ꓩꓴ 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 ꓦ ꓫꓵ ꓗꓹ ꓟ ꓕꓲ ꓔꓲ ꓔ ꓪ꓿ ꓖꓳ ꓡꓱ ꓗꓹ ꓟ ꓑꓶꓸ ꓓꓴ ꓦꓬꓼ ꓙꓳ ꓠꓬꓲ ꓙꓳ ꓕꓯ ꓪꓴ-ꓢ ꓠꓯꓸꓼ ꓗꓪ ꓬꓲ ꓜꓲ ꓫꓬꓹ ꓓꓵꓽ ꓙ ꓠꓬꓲ ꓢꓲ ꓠꓲ ꓕꓶꓻ ꓕꓶꓻ ꓬꓰ ꓕꓽ ꓪꓴꓸ ꓡꓰ ꓠꓲꓽ ꓟ ꓡꓶꓸ ꓗꓴꓸ ꓕꓯ ꓟ-ꓠ-ꓢꓲ ꓟꓸ ꓟꓽ ꓠ ꓒ ꓓꓽ ꓟ ꓔꓯ ꓡꓰ ꓠꓲ ꓪꓴ-ꓢ ꓡꓰ ꓬꓲ ꓔꓯ ꓖꓼ ꓖꓶ ꓢꓲ ꓥ꓿ ꓠꓲꓽ ꓟ ꓡꓶꓸ ꓢꓲ ꓖꓼ ꓖꓶ ꓡ ꓕꓯ ꓧꓶꓸ ꓕꓯ ꓪ ꓔꓲ ꓣꓱꓽ ꓟ ꓡꓰ ꓐꓰ ꓬꓲ-ꓢꓷ-ꓡꓰ ꓐꓴ ꓔꓯ ꓪ ꓔꓲ ꓣꓱꓽ ꓢ ꓫꓸ ꓙꓵ ꓟ ꓗꓪ ꓐꓰ ꓚꓬꓴ ꓙ꓾ ꓠꓬꓲꓸ ꓟꓲ ꓣꓳ ꓔꓯ ꓫꓸ ꓙꓵ ꓟ ꓗꓪ ꓐꓰ ꓫꓵꓻ ꓓꓴ ꓗꓪ ꓐꓰ ꓚꓬꓴ ꓙ ꓠꓹ ꓟ ꓠꓽ ꓠꓲꓹ ꓟ ꓡꓶꓸ ꓢꓲ ꓓꓵꓽ ꓙ ꓒꓳꓹ ꓡ ꓢꓲ ꓙꓲˍ ꓟ ꓬꓰˍ ꓟ ꓗꓪ ꓐꓰ ꓡꓰ ꓥ ꓡꓳ꓿ ꓮ ꓡꓲꓳ ꓐꓯ ꓠꓬ ꓬꓳ-ꓦ ꯊꓳ ꓶ 15 ꓕꓱ 21 ꓞꓲ ꓗꓪ ꓐꓯ ꓕꓯ ꓬꓲ ꓢꓶꓽ ꓓꓱꓼˍ ꓟ ꓛꓱꓼ ꓡꓱꓼ ꓑꓴ ꓔꓯ ꓬꓲ ꓢꓶꓽ ꓟꓬꓽ ꓠꓬꓲ ꓓꓱꓼ ꓐ ꓡ ꓠꓹ ꓟ ꓫꓬꓹ ꓡꓲ ꓶˍ ꓥꓳ꓾ ꓫꓬꓹ ꓔꓳ ꓶˍ ꓥꓳ ꓐꓯˍ꓿ ꓖꓳ ꓡꓱ ꓥ ꓟ ꓑꓶꓸ ꓓꓴ ꓠꓲꓹ ꓟ ꓕꓱ ꓟ ꓧꓪꓸ ꓛꓲ ꓦ ꓗꓪ ꓙꓲˍ ꓟ ꓠꓯꓸꓼ ꓗꓪ ꓬꓲ ꓢꓶꓽ ꓟꓬꓹ ꓓꓱꓼ ꓡ ꓝꓲ꓾ ꓪꓴ-ꓢ ꓠꓯꓸꓼ ꓗꓪ ꓪꓴ-ꓢ ꓬꓲ ꓟꓬꓱꓽ ꓗꓪ ꓪ ꓜꓲ ꓣꓱꓽ ꓙ ꓐ ꓡ ꓠꓹ ꓟ ꓠꓲꓹ ꓟ ꓕꓱ ꓟ ꓡꓵꓹ ꓔꓴ ꓧꓪꓸ ꓛꓲ ꓡ ꓕꓯ ꓧꓪꓽ ꓖꓳ ꓓꓱ ꓜꓶꓻ ꓔꓯ ꓥ ꓟꓲ ꓠꓴ ꓔꓯ ꓫꓬꓹ ꓡꓲ ꓖꓶ ꓡ꓿ ꓖꓳ ꓡꓱ ꓥ ꓟꓲ ꓦ ꓡꓲ ꓟꓽ ꓔ ꓢꓳ ꓠꓲ ꓠꓬꓹ ꓮ ꓕꓽ ꓓꓳ ꓐꓯ ꓥ꓾ ꓢꓲ ꓒꓽ ꓟ ꓠꓲ ꓪ ꓔꓲ ꓟ ꓠꓲ ꓕꓽ ꓓꓳ ꓐꓯ ꓓꓳ ꓐꓯ ꓓꓶꓽ ꓡ ꓪꓴꓸ ꓫꓵꓽ ꓥꓳ ꓟꓽ ꓓꓳ ꓗꓹ ꓥ ꓦꓲ ꓘꓪ ꓡꓳꓼ ꓠꓬꓹ ꓐꓯ ꓢꓲ ꓚꓬ ꓡꓲ ꓟꓽ ꓚ ꓪꓴꓸ ꓖꓳ ꓡꓳ ꓤ ꓖꓳ ꓠꓬꓲ ꓖꓳ ꓡꓱ ꓟꓶ ꓗꓹ ꓠꓬꓲ ꓦꓬꓼ ꓠꓬ ꓔꓳ ꓗꓴꓸ ꓬꓰ ꓥꓳ ꓐꓯ ꓠꓬ ꓮꓸ ꓫꓵꓹ ꓙꓲ ꓖꓴ ꓟꓽ ꓙꓳ꓿ ꓮ ꓡꓲ ꓔ ꓠꓲ ꓕꓱ ꓡꓱ ꓒꓬꓱꓼ ꓡ ꓥ꓿ ꓪꓴ-ꓢ ꓕꓳ ꓶ ꓗꓪ ꓠꓽ ꓮ ꓡꓲ ꓐꓯ ꓥ꓿ ꓡꓳꓹ ꓬꓰ ꓟ ꓦꓬꓼ ꓠꓬꓲ ꓗꓪ ꓟ-ꓕꓲ ꓕꓳ ꓶ ꓡꓴꓽ ꓘꓹ ꓶ ꓥꓳꓽ ꓫꓱꓹ ꓥꓳꓽ ꓡꓲ ꓑꓶ ꓗꓪ ꓬꓰ-ꓢꓴ ꓡꓻ ꓟ ꓟꓲꓽ ꓕꓯꓽ ꓢꓲ ꓗꓪ ꓮ ꓟꓬ ꓫꓵꓽ ꓮ ꓟꓬ ꓫꓵꓽ ꓒꓬꓱꓼ ꓡ ꓠ ꓗꓹ ꓟ ꓟꓸ ꓟꓲ ꓔꓯ ꓵ ꓠꓬꓲ ꓢꓲ ꓮ ꓕꓲ ꓕꓲ ꓘꓶꓽ ꓟ ꓖꓶ ꓐꓲ ꓡ ꓐꓷ꓾ ꓕꓲ ꓕꓲ ꓘꓶꓽ ꓟ ꓐꓲ ꓡ ꓐꓷ꓿ ꓬꓰ-ꓢꓴ ꓠꓽ ꓡ ꓓꓴ ꓡ ꓓꓴ ꓟ ꓑ ꓕꓲ ꓕꓲ ꓛꓬ ꓐꓷ ꓐꓯ ꓠꓴ ꓟ ꓣꓳ ꓪꓴꓸ ꓡꓰ ꓓꓵꓽ ꓙ ꓖꓪꓽ ꓠꓬꓲ ꓟꓲ ꓠꓬꓲ ꓠꓹ ꓟ ꓬꓲ ꓝꓲꓸ ꓥ ꓪ꓿ ꓟꓽ ꓥ ꓕꓯ ꓣꓳ ꓖꓶ ꓕꓱ ꓡꓱ ꓫꓵꓽ ꓬꓲ ꓙꓵꓹ ꓟꓽ ꓙꓳ ꓕꓽ ꓠꓬ ꓓꓵꓽ ꓙ ꓖꓪꓽ ꓠꓬꓲ ꓠꓬꓲ ꓟꓽ ꓟꓶ ꓟꓲꓽ ꓬꓲꓻ ꓟ ꓡꓰ ꓡꓯꓼ ꓟꓽ ꓕꓱ꓿ ꓮ ꓟꓶ ꓠꓽ ꓠꓲ ꓟꓲꓽ ꓟ ꓔꓲ ꓤ ꓦ ꓢꓲ ꓠꓲ ꓓꓵꓽ ꓙ ꓟꓲ ꓠꓬꓲ ꓖꓪꓽ ꓠꓬꓲ ꓠꓹ ꓟ ꓬꓲ ꓜꓲ ꓫꓬꓹ ꓓꓵꓽ ꓙ ꓠꓬꓲ ꓠꓹ ꓟ ꓕꓱ ꓡꓱ ꓫꓵꓽ ꓦꓬꓼ ꓠꓬꓲ ꓙꓳ ꓡ ꓕꓯ ꓣꓳ ꓥ ꓟꓲ ꓬꓲ ꓜꓲ ꓐꓰ ꓫꓬꓹ ꓓꓵꓽ ꓙ ꓠꓬꓲ ꓢꓲ ꓠꓬꓲ ꓪꓴ-ꓢ ꓠꓯꓸꓼ ꓗꓪ ꓫꓬꓹ ꓡꓰ ꓡꓯ꓾ ꓪꓴ-ꓢ ꓠꓯꓸꓼ ꓗꓪ ꓕꓶꓻ ꓡꓰ ꓝꓲ ꓡꓯ꓾ ꓝꓴꓲ ꓙ ꓖꓴ ꓗꓪ ꓪꓴ-ꓢ ꓟꓽ ꓠꓲꓹ ꓒꓴˍ ꓟ ꓚꓱꓹ ꓗꓪ ꓐꓰ ꓒꓳꓹ ꓬꓲꓼ ꓡ ꓢꓲ ꓠꓲ ꓪꓴ-ꓢ ꓠꓯꓸꓼ ꓗꓪ ꓕꓶꓻ ꓡꓰ ꓠꓹ ꓟ ꓫꓬꓹ ꓓꓵꓽ ꓙ ꓡ ꓠꓬꓲ ꓐꓯˍ ꓟ ꓟꓸ ꓟꓲ ꓗꓪ ꓐꓰ ꓢꓯꓼ ꓖꓶ ꓙ ꓡꓯꓽ ꓘꓳˍ ꓕꓯ ꓕꓱ ꓗꓪ ꓥ ꓥꓳ꓿ ꓮꓽ ꓙꓵ ꓢꓴ ꓔꓯ ꓪꓴ-ꓢ ꓬꓰ ꓙ ꓝꓲ ꓪꓽ ꓘꓴˍ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓮ ꓟꓶ ꓥꓪ ꓠꓴꓽ ꓜꓶꓻ ꓦꓬꓼ ꓠꓬꓲ ꓠꓯꓸꓼ ꓗꓪ ꓮꓽ ꓟ ꓦꓲ ꓗꓪ ꓮꓽ ꓟ ꓔꓬ ꓢꓲ ꓠꓲ ꓕꓱ ꓡꓱ ꓐꓰ ꓠꓴ ꓔꓯ ꓫꓸ ꓟꓳ ꓪꓽ ꓘꓴ ꓜꓲꓼ ꓓꓴ ꓕꓱ ꓡꓱ ꓬꓰ ꓙꓵꓹ ꓕꓱ ꓡꓱ ꓗꓷ ꓡꓰ ꓪ꓿ ꓖꓳ ꓡꓱ ꓥ ꓟꓲ ꓐꓹ ꓐ ꓪꓴ-ꓢꓺꓳ꓾ ꓥꓪ ꓠꓴꓽ ꓮ ꓡꓲ ꓕꓲ ꓣꓳ ꓥ ꓟꓲ ꓠꓴ ꓕꓳ ꓶ ꓗꓪ ꓐꓯˍ ꓟ ꓡꓰ ꓐꓰ ꓟꓴꓽ ꓖꓪ ꓕꓳ ꓶ ꓡꓲ ꓕꓱ ꓡꓲ ꓝꓲꓸ ꓗꓪ ꓛꓱꓽ ꓛꓱꓽ ꓠꓬꓲ ꓠꓲꓹ ꓟ ꓦꓶꓽˍ ꓥ ꓟꓲ ꓬꓲ ꓝꓲꓸ ꓐꓰ ꓬꓲꓼ ꓔ ꓖꓴ ꓬꓲꓼ ꓔ ꓢꓲ ꓓꓵꓽ ꓙꓽ ꓠꓬꓲ ꓢꓲꓽ ꓐꓯˍ ꓟ ꓬꓲꓼ ꓔ ꓖꓴ ꓬꓲꓼ ꓔ ꓢꓲ ꓓꓵꓽ ꓙꓽ ꓠꓬꓲ ꓔꓬ ꓟ ꓥꓪ ꓠꓴꓽ ꓥꓳ꓿ ꓐꓹ ꓐꓳ ꓮ ꓡꓲ ꓕꓲ ꓣꓳ ꓥ ꓟꓲ ꓬꓲ ꓜꓲ ꓐꓰ ꓫꓬꓹ ꓓꓵꓽ ꓙꓽ ꓠꓬꓲ ꓢꓲ ꓠꓲ ꓠꓴ ꓠꓲꓹ ꓡꓶꓽ ꓠꓯꓸꓼ ꓗꓪ ꓟꓬꓽ ꓠꓬꓲ ꓜꓯꓻ ꓟꓴ ꓡ ꓝꓲ꓿ ꓥꓪ ꓠꓴꓽ ꓛꓬꓻ ꓗꓷ ꓟ ꓮꓽ ꓙꓵ ꓔꓯ ꓧꓪꓸ ꓛꓲ ꓡ ꓠꓹ ꓟ ꓠꓴ ꓢꓲꓽ ꓫꓬ ꓟ ꓟꓲ ꓡꓱꓹ ꓔꓴ ꓬꓲꓼ ꓠꓬꓲꓸ ꓖꓶ ꓡꓯ꓿ ꓖꓳ ꓡꓱ ꓢꓲ ꓮ ꓡꓲ ꓕꓲ ꓦꓲ ꓗꓪ ꓔꓬ ꓥ ꓟꓲ ꓮ ꓡꓲ ꓕꓲ ꓗꓪ ꓗꓪ ꓡꓱꓼ ꓔꓬ ꓢꓴ ꓔꓯ ꓥ ꓟꓲ ꓐꓹ ꓐ ꓠꓴ ꓠꓬꓲ ꓙ ꓡꓳꓸ ꓙ ꓖꓶ꓿ ꓟꓯꓻ ꓟꓽ ꓘꓴˍ ꓟ ꓔꓳꓹ ꓜꓳꓽ ꓡ ꓟ ꓫꓵꓽ ꓪꓴ ꓥ ꓕ ꓑꓳꓸ ꓗꓪ ꓚꓬꓴ ꓙ꓿ ꓟꓲꓽ ꓦꓲ ꓢꓯꓼ ꓡꓰ ꓟꓯꓻ ꓩꓴ ꓡ ꓟ ꓬꓲ ꓫꓵꓹ ꓙꓵꓽ ꓠꓻ ꓫꓵꓽ ꓠꓻ ꓙꓽ ꓙꓵꓽ ꓗꓪ ꓐꓰˍ ꓟꓲ ꓚꓬꓴ ꓙ꓿ ꓮ ꓟꓶ ꓠꓻ ꓔꓬ ꓒꓬꓽ ꓔꓬ ꓢꓴ ꓔꓯ ꓥ ꓟꓲ ꓠꓴ ꓗꓪ ꓐꓰ ꓕꓲ ꓠꓬꓲ ꓡꓰ ꓕꓲ ꓠꓬꓲ ꓓꓻ ꓡꓰ ꓢꓲ ꓠꓬꓲ ꓪꓻ ꓜꓲ ꓠꓴ ꓔꓯ ꓟꓲ ꓓꓳꓽ ꓖꓶ ꓐ ꓡ ꓝꓲ꓿ ꓟ-ꓠ-ꓢꓲ ꓠꓬ ꓠꓲꓹ ꓟ ꓡꓶꓸ ꓡ ꓗꓸ ꓠꓯꓸ ꓬꓲ ꓐꓹ ꓐ ꓡꓰ ꓬꓰˍ ꓟ ꓡꓰ ꓐꓰ ꓬꓲ ꓧꓳꓽ ꓧꓪ ꓔꓯ ꓙꓳ ꓒꓵꓽ ꓢꓲ ꓟꓽ ꓙꓲˍ ꓟ ꓠꓲꓽ ꓦꓲ ꓢꓲ ꓦꓲ ꓮꓽ ꓙꓵ ꓒꓬꓽ ꓩ ꓥ꓿ ꓠꓲꓹ ꓟ ꓡꓶꓸ ꓟ ꓬꓲ ꓢꓶꓽˍ ꓟꓲ ꓓꓱꓼ ꓓꓳ ꓡ ꓝꓲ꓿ ꓠꓴ ꓔꓯ ꓫꓸ ꓟꓳ ꓫꓬꓹ ꓓꓵꓽ ꓙꓽ ꓠꓬꓲ ꓗꓴˍ ꓟ ꓠꓲꓹ ꓟ ꓥꓪ ꓠꓴꓽ ꓕꓲ ꓣꓳ ꓡꓰ ꓕꓲ ꓣꓳ ꓔꓯ ꓬꓲ ꓙꓲꓹ ꓙꓳˍ ꓕ ꓑꓳꓸ ꓖꓶ ꓡꓯ꓿ ꓐꓹ ꓐꓳ ꓖꓳ ꓡꓱ ꓢꓲ ꓠꓲ ꓠꓴ ꓠꓯꓸꓼ ꓗꓪ ꓬꓲ ꓢꓶꓽ ꓓꓱꓼˍ ꓟ ꓡꓯꓼ ꓗꓸ ꓡꓯꓼ ꓟꓲ ꓐꓴ ꓒꓬꓱꓼ ꓡ ꓠꓹ ꓟ ꓬꓰ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿